ꓮꓽ ꓙꓵ ꓢꓲ ꓔꓯ ꓝꓮꓲ ꓕꓲ ꓧꓪ ꓡꓲ-ꓢꓴ ꓕꓯ ꓟꓲ ꓢꓲ ꓓꓳ ꓫꓴ ꓐꓯ ꓒꓲ ꓔꓴ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓴ ꓮꓽ ꓙꓵ ꓢꓲ ꓥ ꓟꓲ ꓧꓪ ꓧꓪ ꓓꓰ ꓔꓬ ꓐꓷ ꓥꓳ ꓐꓰ ꓥꓳ ꓡꓳ ꓩꓴ ꓡ ꓥꓳ꓿ ꓟꓲ ꓟꓲ ꓥ ꓟꓲ ꓡꓯꓼ ꓫꓵ ꓒꓬꓱ ꓔꓬ ꓟ ꓫꓵ ꓪꓴ ꓔꓯ ꓚ ꓟꓸ ꓖꓶ ꓩꓴ ꓡ ꓥꓳ꓿ ꓟꓬ-ꓟ ꓟꓯꓼ ꓔꓯ ꓗꓽ ꓠꓹ ꓟ UN ꓞꓰꓻ ꓡꓰꓳ ꓐꓰ ꓐꓯˍ ꓟ ꓓꓴ꓿ 2021 ꓘꓳꓼ 10 ꓦ ꓟ 30 ꓠꓬꓲ ꓕꓯ ꓬꓰˍ ꓟ 76 ꓧꓪꓸ ꓟꓲ ꓠꓯ ꓗꓴꓷꓼ ꓜꓴ ꓖꓪꓽ ꓙꓱ ꓜꓲꓼ ꓓꓴ ꓗꓪ ꓟꓬ-ꓟ ꓟꓯꓼ ꓜꓲꓽ ꓜꓲꓽ ꓑꓰꓹ ꓑꓰꓹ ꓬꓰˍ ꓟ ꓔꓯ ꓗꓽ ꓠꓹ ꓟ ꓟꓲ ꓠꓯ ꓗꓴꓷꓼ ꓜꓴ ꓠꓬ ꓬꓲ ꓙꓵꓹ ꓞꓰꓻ ꓮ ꓠꓬꓲ ꓬꓲ ꓙꓵꓹ ꓝꓲ ꓠꓬꓲꓽ ꓜꓲ ꓣꓳ ꓐꓰ ꓟꓬ-ꓟ ꓟꓯꓼ ꓝꓲ ꓓꓴ ꓓꓽ ꓟ ꓚꓳ ꓟꓶ ꓕꓳ ꓗꓪ ꓐꓰ ꓐꓯ ꓩꓴ ꓡ ꓡꓳ꓿ ꓮ ꓟꓶ ꓕꓲ ꓧꓪꓹ ꓪꓴꓸ ꓔꓴ ꓢꓲ ꓠꓬꓲ ꓟꓬ-ꓟ ꓗꓴꓷꓼ ꓗꓪ ꓕꓯ ꓕꓲ ꓡꓰ ꓛꓲ ꓢꓲ ꓔꓯ ꓗꓪ ꓮꓸ ꓔꓳ ꓛꓳ ꓗꓷ ꓟ ꓗꓪ 178 ꓛꓲ ꓕꓱ ꓡꓱ ꓮꓸ ꓔꓳ ꓐꓬ ꓡꓰˍ ꓟ ꓓꓳꓽ ꓥ ꓟꓲ ꓖꓳ ꓗꓪ ꓐꓯ ꓟꓸ ꓖꓶ ꓗꓷˍ ꓡꓳ꓿ ꓝꓮꓲ ꓕꓱ ꓡꓱ ꓒꓬꓱꓼ ꓔꓬ ꓟ ꓜꓽ ꓟꓽ ꓠꓬꓲ ꓗꓪ ꓠꓽ ꓠꓲ ꓟꓬ-ꓟ ꓟꓯꓼ ꓜꓲꓼ ꓙꓳ ꓟꓲ ꓕꓳ ꓗꓪ ꓐꓰ 2021 ꓘꓳꓼ 10 ꓦ ꓟ 30 ꓠꓬꓲ ꓕꓯ ꓕꓲ ꓟ ꓠꓽ ꓠꓲ PDF ꓟꓯꓼ ꓗꓪ ꓐꓰ ꓬꓰ ꓗꓷ ꓟ ꓥ ꓡꓳ ꓐꓰ ꓡꓯꓼ ꓠꓬꓲ ꓗꓷ ꓢꓲ ꓠꓬꓲ ꓡꓲ ꓩꓴ ꓡ ꓡꓳ꓿